ꓮꓽ ꓙꓵ ꓢꓴ ꓔꓯ ꓧꓪꓸ ꓧꓪ ꓠꓬꓲꓸ ꓠꓬꓲ ꓘꓴ ꓢꓳ ꓚ ꓟꓲꓽ ꓗꓪ ꓐꓰ ꓯ ꓓꓲ 1570 ꓘꓳꓼ ꓕꓯ ꓘꓴ ꓜꓲ ꓞꓳ ꓔꓯ ꓮꓽ ꓘꓶꓸ ꓚꓲꓸ ꓙꓲˍ ꓟ ꓕꓲ ꓒꓳꓹ ꓗꓪ ꓐꓰ ꓧꓳꓽ ꓪꓴꓸ ꓟꓴ ꓗꓷ ꓢꓴ ꓔꓲ ꓒ ꓪꓸ ꓔꓲ ꓐꓴ ꓚꓱꓹ ꓔꓯ ꓚ ꓟꓸ ꓖꓶ ꓓꓴ ꓥꓳ꓿ ꓔꓲ ꓒ ꓪꓸ ꓔꓲ ꓑꓸ ꓬꓰ ꓢꓴ ꓥꓪ ꓟꓲ ꓠꓯ ꓗꓪ ꓐꓰ ꓧꓪꓽ ꓗꓳ ꓓꓱꓽ ꓡꓳꓹ ꓬꓰ ꓗꓸ ꓠꓯ ꓔꓲ ꓒ ꓪꓸ ꓔꓲ ꓖꓣꓷ-ꓖꓳ-ꓣꓲ 13 ꓠꓬ ꓔꓲ ꓒ ꓪꓸ ꓔꓲ ꓒꓬꓱꓼ ꓡ ꓪ꓿ ꓬꓲ ꓠꓬ ꓘꓴ ꓜꓲ ꓞꓳ ꓔꓯ ꓯ ꓓꓲ 1570 ꓘꓳꓼ ꓗꓪ ꓐꓰ 1575 ꓘꓳꓼ ꓗꓪ ꓛꓲ ꓘꓴ ꓜꓲ ꓞꓳ ꓔꓯ ꓮꓽ ꓘꓶꓸ ꓙꓲ ꓙꓲˍ ꓟ ꓕꓲ ꓒꓳꓹ ꓗꓪ ꓐꓰ ꓧꓳꓽ ꓪꓴꓸ ꓟꓴ ꓗꓷ ꓟ ꓟꓲꓽ ꓥ ꓡꓳ꓿ ꓔꓲ ꓒ ꓪꓸ ꓔꓲ ꓖꓣꓷ-ꓖꓳ-ꓣꓲ ꓠꓬ ꓗ-ꓕꓳ-ꓡꓲ ꓘꓴ ꓜꓲ ꓞꓳ ꓗꓪ ꓐꓰ ꓦ ꓬꓲꓼ ꓢꓴ ꓐꓴ ꓔꓯ ꓙꓻ ꓡꓯꓽ ꓘꓳ ꓠꓹ ꓟ ꓐꓱ ꓶ ꓜꓴꓻ ꓕꓲ ꓜꓴꓻ ꓔꓯ ꓒꓴ ꓗꓷ ꓟ ꓟꓲꓽ ꓥ ꓡꓳ꓿ ꓬꓲ ꓠꓬ ꓘꓴ ꓜꓲ ꓞꓳ ꓔꓯ ꓧꓳꓽ ꓪꓴꓸ ꓟꓴ ꓗꓷ ꓟ ꓙꓵꓹ ꓕꓯ ꓥ ꓟꓲ ꓔꓲ ꓒ ꓪꓸ ꓔꓲ ꓐꓴ ꓔꓯ ꓬꓲꓻ ꓙ ꓔꓳꓹ ꓙ ꓢꓷꓸ ꓠꓲꓹ ꓖꓶ ꓠꓹ ꓟ ꓜꓴꓻ ꓔꓯ ꓥ ꓟꓲ ꓒꓴ ꓗꓷ ꓟ ꓟꓲꓽ ꓥ ꓡꓳ꓿ ꓝꓮꓲ ꓔꓲ ꓒ ꓒꓬꓱꓼ ꓠꓲꓹ ꓫꓵ ꓢꓴ ꓐꓴ ꓐꓱ ꓶ ꓥ ꓟꓲ ꓔꓲ ꓒ ꓢꓳ ꓦꓬꓼ ꓟꓬꓹ ꓔꓯ ꓥ ꓟꓲ ꓒꓴ ꓖꓶ ꓗꓷ ꓢꓲ ꓠꓬꓲ ꓟꓲ ꓠꓯ ꓢꓷꓸ ꓠꓲꓹ ꓐꓰ ꓪꓴ-ꓢ ꓐꓯ ꓘꓶꓽ ꓔꓯ ꓟꓸ ꓖꓶ ꓗꓷ ꓟ ꓟꓲꓽ ꓥ ꓡꓳ꓿ ꓪꓴ-ꓢ ꓟꓲꓽ ꓔꓯ ꓮ ꓡꓲ ꓐꓰ ꓬꓰ ꓠꓹ ꓟ ꓐꓱ ꓶ ꓥ ꓟꓲ ꓬꓲ ꓠꓬ ꓘꓶꓻ ꓛꓲ ꓢꓯꓼ ꓕꓴ ꓗꓷ ꓪ꓿ ꓔꓲ ꓒ ꓪꓸ ꓔꓲ ꓖꓣꓷ-ꓖꓳ-ꓣꓲ ꓒꓬꓱꓼ ꓠꓲꓹ ꓫꓵˍ ꓟ ꓠꓬ ꓞꓳ ꓡꓱ ꓞꓳ ꓡꓯꓸ ꓐꓴ ꓪꓴ-ꓢ ꓟꓲꓽ ꓟꓯꓸ ꓠꓲꓹ ꓫꓵ ꓢꓴ ꓐꓴ ꓐꓱ ꓶ ꓣꓳ-ꓟ ꓡꓳ ꓒꓱ ꓗꓪ ꓟꓴ ꓕꓲ ꓢꓷꓸ ꓠꓲꓹ ꓢꓳ ꓦꓲ ꓔꓯ ꓒꓴ ꓖꓶ ꓠꓹ ꓟ ꓐꓱ ꓶ ꓥ ꓡꓳ꓿ ꓝꓮꓲ ꓘꓴ ꓞꓳ ꓔꓯ ꓧꓳꓽ ꓪꓴꓸ ꓟꓴ ꓔꓬ ꓟ ꓙꓵꓹ ꓕꓯ ꓥ ꓟꓲ ꓬꓲ ꓠꓬ ꓙꓽ-ꓟꓲ ꓗꓴꓷꓼ ꓲ-ꓖ-ꓡ ꓗꓴꓷꓼ ꓗꓪ ꓥ ꓟꓲ ꓟꓴ ꓕꓲ ꓟꓲ ꓠꓯ ꓢꓷꓸ ꓠꓲꓹ ꓢꓳ ꓦꓲ ꓮꓽ ꓟꓬꓹ ꓔꓯ ꓥ ꓟꓲ ꓒꓴ ꓖꓶ ꓢꓲ ꓠꓬꓲ ꓙꓲ-ꓢꓴ ꓢꓲ ꓤ ꓐꓴ ꓔꓯ ꓟꓲ ꓠꓯ ꓢꓷꓸ ꓠꓲꓹ ꓕꓲ ꓒꓳꓹ ꓗꓪ ꓪꓴꓽ ꓟꓴ ꓡ ꓠꓹ ꓟ ꓐꓱ ꓶ ꓢꓯꓸ ꓖꓶ ꓗꓷ ꓟ ꓟꓲꓽ ꓥ ꓡꓳ꓿ ꓖꓳ ꓟ ꓡꓰ ꓟꓽ ꓞꓲ ꓔꓲ ꓒ ꓪꓸ ꓔꓲ ꓖꓣꓷ-ꓖꓳ-ꓣꓲ ꓠꓬ ꓕꓳ ꓶ ꓦ ꓒꓴ ꓦ ꓐ ꓡꓳꓸ ꓕꓳ ꓶ ꓔꓯ ꓥ ꓟꓲ ꓫꓬꓹ ꓔꓱꓹ ꓠꓹ ꓟ ꓐꓱ ꓶ ꓫꓬꓹ ꓠꓹ ꓟ ꓐꓱ ꓶ ꓢꓯꓼ ꓕꓴ ꓗꓷ ꓟ ꓟꓲꓽ ꓥ ꓡꓳ꓿ ꓖꓳ ꓕꓲ ꓙꓵꓹ ꓗꓪ ꓕꓲ ꓟꓲ ꓠꓯ ꓡꓱꓸ ꓣꓱꓽ ꓔꓬ ꓟ ꓕꓳ ꓶ ꓦ ꓒꓴ ꓦ ꓐ ꓡꓳꓸ ꓕꓳ ꓶ ꓠꓬ 35 ꓘꓳꓼ ꓙꓳ ꓡꓰˍ ꓕꓯ ꓥꓳꓽ ꓡꓰˍ ꓟ ꓔꓯ ꓢꓷꓸ ꓡꓰˍ ꓟ ꓟꓲꓽ ꓥ ꓡꓳ꓿ ꓝꓮꓲ ꓔꓲ ꓒ ꓪꓸ ꓔꓲ ꓠꓬ ꓙꓴ-ꓡꓲ-ꓬ ꓢꓲ-ꓢ-ꓡꓰ ꓫꓬꓹ ꓔ ꓟ ꓦ ꓐ ꓡꓳꓸ ꓕꓳ ꓶ ꓕꓳ ꓶ ꓦ ꓒꓴ ꓔꓯ ꓥ ꓟꓲ 400 ꓘꓳꓼ ꓛꓲ ꓡꓰˍ ꓟ ꓙꓵꓹ ꓕꓯ ꓢ ꓠꓬꓲ ꓬꓲ ꓐꓶꓻ ꓙꓳˍ ꓟ ꓪꓴꓸ ꓠꓬꓲ ꓕꓱ ꓟ ꓔꓯ ꓫꓬꓹ ꓔꓱꓹ ꓠꓹ ꓟ ꓐꓱ ꓶ ꓔꓲ ꓒ ꓪꓸ ꓔꓲ ꓖꓣꓷ-ꓖꓳ-ꓣꓲ ꓠꓬ ꓘꓴ ꓢꓳ ꓠꓯꓸ ꓢꓷꓸ ꓠꓲꓹ ꓙꓳ ꓢꓴ ꓐꓴ ꓔꓯ ꓖꓪꓽ ꓙꓱ ꓢꓲ ꓠꓬꓲ ꓕꓱ ꓥꓳꓽ ꓡꓰˍ ꓟ ꓔꓯ ꓫꓬꓹ ꓔꓱꓹ ꓠꓹ ꓟ ꓐꓱ ꓶ ꓢꓯꓼ ꓕꓴ ꓗꓷ ꓟ ꓟꓲꓽ ꓥ ꓡꓳ꓿ ꓮ ꓟꓶ ꓣꓳꓽ ꓣꓱꓽ ꓔꓬ ꓟ ꓕꓳ ꓶ ꓦ ꓒꓴ ꓦ ꓐ ꓡꓳꓸ ꓕꓳ ꓶ ꓠꓬ ꓔꓲ ꓒ ꓪꓸ ꓔꓲ ꓖꓣꓷ-ꓖꓳ-ꓣꓲ ꓡꓰ ꓫꓬꓹ ꓔ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓖꓣꓷ-ꓖꓳ-ꓣꓲ ꓗ-ꓡꓯ-ꓓ ꓟꓲ ꓟꓲ ꓔ ꓟ ꓟꓲꓽ ꓥ ꓡꓳ꓿ ꓔꓲ ꓒ ꓪꓸ ꓔꓲ ꓖꓣꓷ-ꓖꓳ-ꓣꓲ ꓠꓬ ꓟꓲ ꓠꓯ ꓗꓪ ꓐꓰ ꓧꓪꓽ ꓗꓳ ꓓꓱꓽ ꓡꓳꓹ ꓬꓰ ꓗꓸ ꓠꓯ ꓩ-ꓣ-ꓢꓲ-ꓢ-ꓗꓷ ꓔꓲ ꓒ ꓣꓳ ꓗꓪ ꓐꓰ ꓔꓲ ꓒ ꓪꓸ ꓔꓲ ꓢꓲ-ꓢꓲ-ꓔꓴ-ꓢꓲ ꓠꓬ ꓔꓲ ꓒ ꓪꓸ ꓔꓲ ꓒꓬꓱꓼ ꓡ ꓟ ꓟꓲꓽ ꓥ ꓡꓳ꓿ ꓬꓲ ꓠꓬ AD 1585 ꓘꓳꓼ ꓕꓯ ꓔꓲ ꓒ ꓪꓸ ꓔꓲ ꓒꓬꓱꓼ ꓡ ꓪ꓿ ꓬꓲ ꓠꓬ ꓘꓴ ꓢꓳ ꓔꓯ ꓥꓪ ꓘꓳꓼ ꓡꓰ ꓧꓳꓽ ꓪꓴꓸ ꓟꓴ ꓗꓷ ꓥ ꓟꓲ ꓘꓴ ꓢꓳ ꓔꓯ ꓮꓽ ꓘꓶꓸ ꓛꓲ ꓙꓲˍ ꓟ ꓕꓲ ꓒꓳꓹ ꓗꓪ ꓐꓰ ꓧꓳꓽ ꓪꓴꓸ ꓟꓴ ꓗꓷ ꓟ ꓟꓲꓽ ꓥ ꓡꓳ꓿ ꓬꓲ ꓠꓬ ꓢꓲ ꓣꓳˍ ꓟ ꓙꓵꓹ ꓕꓯ ꓮ ꓣꓳ ꓡꓳꓸ ꓒ ꓕꓲ ꓣꓳ ꓥ ꓟꓲ ꓪꓴ-ꓢ ꓟꓲꓽ ꓟꓯꓻ ꓠꓹ ꓟ ꓐꓱ ꓶ ꓩ-ꓣ-ꓢꓲ-ꓢ-ꓗꓷ ꓔꓲ ꓒ ꓣꓳ ꓗꓪ ꓓꓳ ꓡꓰ ꓢꓲ ꓠꓬꓲ ꓟꓲ ꓠꓯ ꓢꓷꓸ ꓠꓲꓹ ꓕꓳ ꓶ ꓐꓰ ꓪꓴ-ꓢ ꓐꓯ ꓘꓶ ꓔꓯ ꓢꓳ ꓣꓴ ꓟꓶ ꓡꓰ ꓗꓸ ꓠꓯ ꓬꓲ ꓠꓬ ꓟꓸ ꓟꓲ ꓚ ꓟ ꓕꓲ ꓒꓳꓹ ꓗꓪ ꓮꓽ ꓘꓶꓸ ꓛꓲ ꓓꓻ ꓢꓴ ꓔꓲ ꓒ ꓕꓲ ꓣꓳ ꓒꓬꓱꓼ ꓡ ꓟ ꓟꓲ ꓥ ꓡꓳ꓿ ꓖꓳ ꓡꓱ ꓥ ꓟ ꓪꓴꓸ ꓠꓬꓲ ꓔꓲ ꓒ ꓪ ꓔꓲ ꓑ ꓬꓰ ꓢꓲ ꓥꓪ ꓠꓬ ꓬꓲ ꓔꓯ ꓗ-ꓓꓲ-ꓠ ꓔꓲ ꓒ ꓓꓽ ꓙꓵꓽ ꓪ ꓔꓯ ꓖꓶ ꓗꓷ ꓟ ꓟꓲ ꓥ ꓡꓳ꓿ ꓬꓲ ꓠꓬ ꓔꓲ ꓒ ꓪ ꓔꓲ ꓒꓬꓱꓼ ꓡ ꓗꓸ ꓠꓯ ꓔꓲ ꓒ ꓪ ꓔꓲ ꓔꓬ ꓟ ꓡꓳ ꓒꓱ ꓝꓮꓲ ꓘꓴ ꓢꓴ ꓔꓯ ꓮꓽ ꓘꓶꓸ ꓛꓲ ꓛꓴꓽ ꓙꓳ ꓢꓴ ꓐꓴ ꓟꓽ ꓔꓬ ꓠꓹ ꓟ ꓐꓰ ꓫꓸ ꓢꓴ ꓟꓶꓽ ꓢꓴ ꓐꓴ ꓮꓽ ꓟꓬꓹ ꓛꓲ ꓟꓽ ꓔꓬ ꓠꓹ ꓟ ꓐꓰ ꓫꓸ ꓢꓴ ꓟꓶꓽ ꓢꓴ ꓐꓴ ꓔꓯ ꓬꓲꓻ ꓙ ꓔꓳꓹ ꓙ ꓢꓴ ꓜꓴꓻ ꓔꓯ ꓒꓴ ꓢꓲ ꓠꓬꓲ ꓬꓲꓻ ꓙ ꓗꓷ ꓟ ꓟꓲ ꓥ ꓡꓳ꓿ ꓝꓮꓲ ꓣꓳ ꓟ ꓡꓳ ꓒꓱ ꓗꓪ ꓥ ꓟꓲ ꓮꓽ ꓘꓶꓸ ꓛꓲ ꓡꓳꓸ ꓐꓲ ꓠꓹ ꓟ ꓙ ꓖꓴ ꓔꓯ ꓫꓬꓹ ꓢꓲ ꓠꓬꓲ ꓝꓮꓲ ꓡꓳ ꓒꓱ ꓗꓪ ꓥ ꓟꓲ ꓢꓲ ꓪꓰ ꓮꓽ ꓟꓬꓹ ꓔꓯ ꓔꓶ ꓝꓲˍ ꓟ ꓟꓲ ꓥ ꓡꓳ꓿ ꓣꓳ ꓟ ꓡꓳ ꓒꓱ ꓗꓪ ꓫꓬꓹ ꓦ ꓟ ꓝꓲ ꓓꓴ ꓒꓲ-ꓕꓱ ꓪꓽ ꓘꓴ ꓦꓲ ꓗꓪ ꓥ ꓟꓲ ꓮꓽ ꓘꓶꓸ ꓛꓲ ꓡꓳꓸ ꓐꓲ ꓠꓹ ꓟ ꓬꓲꓻ ꓙꓬ ꓐꓬꓱꓽ ꓔꓯ ꓫꓬꓹ ꓗꓷ ꓟ ꓟꓲ ꓥ ꓡꓳ꓿ ꓖꓳ ꓟ ꓡꓰ ꓟꓽ ꓞꓲ ꓬꓲ ꓠꓬ ꓪꓽ ꓚꓲ ꓗꓪ ꓐꓰ ꓣꓳ ꓟ ꓡꓳ ꓒꓱ ꓗꓪ ꓬꓲꓻ ꓙꓬ ꓪ ꓠꓹ ꓟ ꓐꓱ ꓥ ꓟꓲ ꓢꓯꓼ ꓕꓴ ꓗꓷ ꓟ ꓟꓲ ꓥ ꓡꓳ꓿ ꓖꓳ ꓟ ꓡꓰ ꓟꓽ ꓞꓲ ꓬꓲ ꓠꓬ ꓣꓳ ꓟ ꓡꓳ ꓒꓱ ꓗꓪ ꓥ ꓟꓲ ꓕꓳ ꓶ ꓪꓴꓸ ꓠꓹ ꓟ ꓕꓳ ꓶ ꓛꓳꓽ ꓠꓹ ꓟ ꓐꓱ ꓡꓯꓼ-ꓐꓵ-ꓣꓲ ꓮꓽ ꓟꓬꓹ ꓔꓯ ꓥ ꓟꓲ ꓫꓬꓹ ꓖꓶ ꓗꓷ ꓟ ꓟꓲ ꓥ ꓡꓳ꓿ ꓫꓸ ꓢꓴ ꓟꓶꓽ ꓢꓴ ꓔꓳꓹ ꓜꓳꓽ ꓔꓬ ꓢꓴ ꓐꓴ ꓔꓯ ꓥ ꓟꓲ ꓟꓲꓽ ꓖꓶ ꓢꓲ ꓠꓬꓲ ꓟꓲꓽ ꓪ ꓠꓹ ꓟ ꓐꓱ ꓜꓽ ꓓꓴ ꓓꓳ ꓓꓴ ꓙꓳ ꓠꓹ ꓟ ꓐꓱ ꓬꓲ ꓠꓬ ꓐ ꓡ ꓟ ꓕꓲ ꓒꓳꓹ ꓗꓪ ꓐꓰ ꓢꓯꓼ ꓕꓴ ꓗꓷꓳ꓿ ꓪ-ꓔꓲ-ꓖꓷ ꓟꓴ ꓒꓱ ꓗꓪ ꓥ ꓟꓲ ꓕꓳ ꓶ ꓫꓬꓹ ꓠꓹ ꓟ ꓐꓱ ꓙ ꓦꓲ ꓓꓽ ꓔꓯ ꓔꓶ ꓠꓹ ꓟ ꓐꓱ ꓢꓯꓼ ꓖꓶ ꓗꓷ ꓟ ꓟꓲ ꓥ ꓡꓳ꓿ ꓙꓲ-ꓢꓴ ꓢꓲ ꓤ ꓙꓵꓻ ꓠꓲꓹ ꓙꓳ ꓠꓹ ꓟ ꓐꓱ ꓪꓴ-ꓢ ꓟꓸ ꓟꓲ ꓕꓳ ꓶ ꓮꓽ ꓟꓬꓹ ꓔꓯ ꓥ ꓟꓲ ꓕꓳ ꓶ ꓐꓳ ꓢꓲ ꓠꓬꓲ ꓕꓳ ꓶ ꓑꓶ ꓮꓽ ꓟꓬꓹ ꓔꓯ ꓥ ꓟꓲ ꓫꓬꓹ ꓖꓶ ꓗꓷ ꓟ ꓟꓲ ꓥ ꓡꓳ꓿ ꓟꓽ ꓔꓱꓹ ꓟꓽ ꓜꓳꓽˍ ꓟ ꓟꓸ ꓟꓲ ꓚ ꓢꓴ ꓐꓴ ꓔꓯ ꓥ ꓟꓲ ꓗꓽ ꓕ ꓠꓹ ꓟ ꓐꓰ ꓘꓴ ꓢꓳ ꓠꓯꓸꓼ ꓗꓪ ꓢꓷꓸ ꓠꓲꓹ ꓙꓳ ꓢꓴ ꓜꓴꓻ ꓔꓯ ꓥ ꓟꓲ ꓒꓴ ꓖꓴꓽ ꓗꓷ ꓟ ꓟꓲ ꓥ ꓡꓳ꓿ ꓟꓽ ꓔꓱꓹ ꓟꓽ ꓜꓳꓽˍ ꓟ ꓟꓸ ꓟꓲ ꓚ ꓒ ꓐꓴ ꓔꓯ ꓗꓽ ꓕ ꓠꓹ ꓟ ꓐꓱ ꓶ ꓙꓵꓻ ꓠꓲꓹ ꓗꓽ ꓕ ꓢꓴ ꓜꓴꓻ ꓗꓪ ꓐꓰ ꓙꓲ-ꓢꓴ ꓔꓲ ꓒ ꓜꓴꓻ ꓗꓪ ꓐꓰ ꓔꓲ ꓒ ꓕꓲ ꓣꓳ ꓠꓬ ꓘꓶꓻ ꓛꓲ ꓟꓲ ꓓꓳꓽ ꓙꓳˍ ꓟ ꓟꓲ ꓥ ꓡꓳ꓿ ꓬꓲ ꓟꓲ ꓠꓬ ꓐꓲ-ꓡ-ꓟꓲ ꓟꓲ ꓔ ꓢꓴˍ ꓟꓲ ꓥ ꓡꓳ꓿ ꓮꓽ ꓘꓶꓸ ꓛꓲ ꓟꓲ ꓓꓳꓽ ꓙꓳˍ ꓟ ꓮꓽ ꓘꓶꓸ ꓛꓲ ꓙꓵꓻ ꓠꓲꓹ ꓙꓳ ꓢꓴ ꓔꓲ ꓒ ꓕꓲ ꓣꓳˍ ꓟꓲ ꓥ ꓡꓳ꓿ ꓬꓲ ꓔꓯ ꓠꓬ AD 1930 ꓘꓳꓼ ꓕꓯ ꓢꓲꓽ ꓫꓬ ꓢꓴ ꓕꓲ ꓣꓳ ꓐꓰ ꓟꓲ ꓓꓳꓽ ꓖꓶ ꓒꓴ ꓗꓹ ꓬꓰ ꓗꓷ ꓟ ꓟꓲ ꓥ ꓡꓳ꓿ ꓛꓲ ꓡ ꓟ ꓕꓲ ꓛꓲ ꓠꓹ ꓟ ꓠꓽ ꓕꓲ ꓠꓬꓲ ꓗꓪ ꓥ ꓟꓲ ꓘꓴ ꓢꓳ ꓚ ꓟꓲ ꓔꓯ ꓝꓮꓲ ꓠꓽ ꓡꓳ ꓓꓴ ꓡꓯ ꓠꓽ ꓡꓳ ꓘꓳ ꓪꓴꓽ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿